ꓗꓪ ꓟꓸ ꓒ ꓕꓱ ꓟ ꓠꓬ ꓦ ꓗꓪ ꓢꓯꓼ ꓕꓵꓼ ꓢꓲ ꓠꓲ ꓕꓱ ꓡꓱ ꓪꓽ ꓘꓴˍ ꓟ ꓑꓶꓸ ꓓꓴ ꓬꓲ ꓪꓽ ꓔꓬ ꓟ ꓟꓵꓽ ꓪꓴꓽ ꓕꓱ ꓟ ꓗꓪ ꓠꓬ ꓠꓲꓽ ꓪ ꓔꓲꓸ ꓢ-ꓓꓯ ꓔꓯ ꓬꓲ ꓪꓽ ꓠꓬ ꓖꓼ ꓓꓳ ꓢꓲ ꓠꓲ ꓠꓲꓽ ꓪ ꓔꓲꓸ ꓢ-ꓓꓯ ꓡꓰ ꓬꓰ ꓔ ꓟ ꓬꓲ ꓘꓶꓻ ꓕꓱ ꓟ ꓔꓯ ꓒꓬꓹ ꓡꓳ ꓖꓶ ꓢꓲ ꓠꓲ ꓪꓴ-ꓢ ꓗꓪ ꓐꓰ ꓡ ꓟ ꓟꓴꓽ ꓗꓪ ꓝꓲ ꓓꓴ ꓬꓲ ꓟꓯꓼ ꓜꓴ ꓔꓬ ꓡ ꓠꓹ ꓟ ꓐꓱ ꓶ ꓬꓲ ꓠꓬ ꓕꓱ ꓡꓱ ꓪꓽ ꓘꓴ ꓢꓲ ꓠꓲ ꓠꓬꓲ ꓖꓴ ꓫꓬꓹ ꓔ ꓟ ꓑꓶꓸ ꓓꓴ ꓬꓲ ꓪꓽ ꓗꓴꓷꓼ ꓗꓪ ꓠꓬ ꓟꓲ ꓠꓯ ꓕꓲ ꓡꓳꓸ ꓡꓱꓸ ꓗꓪ ꓮꓽ ꓘꓶꓸ ꓪꓴꓽ ꓡꓳˍ ꓟ ꓘꓴ ꓜꓲ ꓞꓳ ꓓꓽ ꓟ ꓕꓱ ꓡꓱ ꓔꓶ ꓔ ꓟ ꓥ ꓡꓳ꓿ ꓬꓲ ꓘꓴ ꓜꓲ ꓞꓳ ꓠꓬ ꓮ ꓟꓬ ꓣꓳ ꓛꓲ ꓙꓳˍ ꓡꓳ ꓐꓰ ꓐꓯ ꓕꓯ ꓠꓬ ꓞꓲ ꓪꓸ ꓕꓯꓼ ꓢꓳ ꓙꓳˍ ꓡꓳ꓿ ꓕꓱ ꓟ ꓠꓬ ꓗꓳꓸ ꓡ ꓟ ꓞꓲ ꓘꓳꓼ ꓗꓪ ꓟ ꓢꓲ ꓤ ꓐꓴ ꓥ ꓡꓳ꓿ ꓮ ꓟꓶ ꓠꓬ ꓟꓲꓽ ꓠꓲꓹ ꓟꓲꓽ ꓠꓲꓹ ꓟꓬꓽ ꓡ ꓔꓬ ꓟ ꓥ ꓡꓳ꓿ ꓕꓱ ꓟ ꓠꓬ ꓮꓸ ꓫꓵ ꓔ ꓠꓲ ꓥ ꓡꓳ ꓐꓰ ꓐꓯ ꓕꓯ ꓠꓬ ꓕꓱ ꓦ ꓗꓳꓼ ꓟꓴꓽ ꓗꓪ ꓔꓬ ꓟ ꓟꓸ ꓒ ꓓꓽ ꓟ ꓬꓲ ꓕꓲ ꓠꓬꓲ ꓗꓪ ꓛꓳꓽ ꓙꓲ ꓫꓵꓽ ꓙꓲ ꓕꓱ ꓡꓱ ꓪꓽ ꓘꓴ ꓢꓲ ꓠꓲ ꓕꓱ ꓟꓵꓽ ꓪꓴꓽ ꓗꓪ ꓔꓬ ꓟ ꓠꓲꓽ ꓜꓴ ꓕꓱ ꓟ ꓔꓯ ꓓꓶꓽ ꓒꓬꓹ ꓔ ꓢꓲ ꓠꓲ ꓪꓴ-ꓢ ꓟꓴꓽ ꓗꓪ ꓝꓲ ꓓꓴ ꓕꓱ ꓡꓱ ꓠꓬꓲ ꓖꓴ ꓣꓴ ꓡ ꓟ ꓗꓪ ꓐꓰ ꓬꓲ ꓪꓽ ꓪꓽ ꓘꓴ ꓘꓶꓽ ꓕꓱ ꓟ ꓠꓬ ꓠꓬꓲ ꓟꓳꓻ ꓓꓴ ꓟꓵꓽ ꓪꓴꓽ ꓘꓹ ꓘꓶꓽ ꓒꓴ ꓩꓴ ꓖꓶˍ ꓟ ꓡꓰ ꓐꓰ ꓗꓷ ꓬꓰ ꓢꓲ ꓠꓲ ꓬꓲ ꓪꓽ ꓪꓽ ꓘꓴ ꓘꓶꓽ ꓠꓬ ꓮ ꓘꓶꓸ ꓪꓽ ꓠꓬꓲ ꓢꓲ ꓠꓲ ꓬꓲ ꓪꓽ ꓪꓽ ꓘꓴ ꓘꓶꓽ ꓥ ꓕ ꓑꓳꓸ ꓥ ꓟꓲ ꓞꓼ ꓞꓼ ꓟꓵꓽ ꓪꓴꓽ ꓗꓪ ꓪꓴ-ꓢ ꓙꓵꓽ ꓠꓬꓲꓸ ꓕꓲ ꓗꓪ ꓛꓲ ꓬꓰ ꓢꓲ ꓠꓲ ꓬꓲ ꓪꓽ ꓗꓴꓷꓼ ꓗꓪ ꓐꓲ ꓥ ꓟꓲ ꓮ ꓟꓶ ꓠꓬ ꓟꓲ ꓠꓯ ꓕꓲ ꓡꓳꓸ ꓡꓱꓸ ꓗꓪ ꓒꓬꓽ ꓬꓰ ꓢꓲ ꓠꓲ ꓪꓴ-ꓢ ꓶꓼ ꓥꓳꓽ ꓫꓱꓹ ꓥꓳꓽ ꓶꓼ ꓓꓳꓽ ꓫꓱꓹ ꓓꓳ ꓟꓸ ꓟꓲ ꓕꓱ ꓟ ꓔꓯ ꓐꓯ ꓑꓶ ꓔꓬ ꓟ ꓥ ꓡꓳ꓿ ꓕꓱ ꓟ ꓣꓳ ꓔꓯ ꓢꓳ ꓓꓴ ꓥ ꓡꓳ꓿ ꓚꓲ ꓛꓬ ꓘꓴ ꓜꓲ ꓞꓳ ꓚꓲ ꓛꓬ ꓘꓹ ꓗꓪ ꓚꓲ ꓛꓬ ꓡꓳ ꓒꓱ ꓗꓪ ꓕꓱ ꓡꓱ ꓪꓴꓽ ꓡꓳꓹ ꓟ ꓘꓴ ꓜꓲ ꓞꓳ ꓡ ꓞꓳ ꓮꓽ ꓟꓬꓹ ꓓꓵꓽ ꓙꓽ ꓒꓳꓹ ꓬꓲꓼ ꓡ ꓠꓹ ꓟ ꓐꓱ ꓶ ꓠꓬꓲꓸ ꓠꓬꓲ ꓣꓳꓽ ꓠꓬ ꓪꓴ-ꓢ ꓟꓲꓸ ꓙꓽ ꓗꓪ ꓠꓸ ꓐ ꓕꓲ ꓓ-ꓠꓲ-ꓡꓲ ꓡꓰ ꓐꓰ ꓛꓲ ꓝꓲꓸ ꓖꓶ ꓢꓲ ꓠꓲ ꓪꓴ-ꓢ ꓠꓯꓸꓼ ꓗꓪ ꓙꓻ ꓡꓯꓽ ꓘꓳ ꓠ ꓗꓸ ꓡꓳ꓿ ꓠꓸ ꓐ ꓠꓬꓲꓽ ꓠꓬ ꓮ ꓟꓶ ꓟꓲ ꓠꓯ ꓗꓪ ꓔꓯ ꓢꓳ ꓓꓴ ꓕꓱ ꓦ ꓗꓳꓼ ꓟꓸ ꓒ ꓓꓽ ꓟ ꓕꓱ ꓕꓲ ꓣꓳ ꓔꓯ ꓣꓳꓽ ꓠꓬ ꓔꓯ ꓢꓳ ꓠ ꓗꓸ ꓡꓳ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓕꓲ ꓧꓪꓹ ꓕꓲ ꓧꓪꓹ ꓠꓬ ꓣꓳꓽ ꓠꓬ ꓟꓽ ꓒꓲꓼ ꓐ ꓡ ꓐꓰ ꓓꓵꓽ ꓙꓽ ꓟꓬꓽˍ ꓟ ꓙꓳˍ ꓡꓳ꓿ ꓣꓳꓽ ꓙꓱ ꓠꓲꓹ ꓢꓯꓼ ꓐꓽˍ ꓟ ꓑꓶꓸ ꓓꓴ ꓥ ꓡꓳ꓿ ꓪꓽ ꓘꓴˍ ꓟ ꓗꓪ ꓐꓴˍ ꓟ ꓑꓶꓸ ꓓꓴ ꓥ ꓡꓳ꓿ ꓥꓪ ꓟꓽ ꓬꓰ ꓥ ꓟꓲ ꓢꓴ ꓬꓰˍ ꓡꓳ ꓐꓰ ꓐꓯ ꓢꓲ ꓠꓲ ꓣꓳꓽ ꓠꓬ ꓐꓴˍ ꓟ ꓗꓪ ꓐꓰ ꓣꓳꓽ ꓠꓬ ꓦ ꓗꓪ ꓢꓯꓼ ꓐꓽ ꓬꓰ ꓢꓴ ꓕꓽ ꓗꓷ ꓬꓰ ꓝꓲ ꓡꓯ꓿ ꓟꓲ ꓠꓯ ꓗꓪ ꓡ ꓞꓳ ꓕꓲ ꓧꓪꓹ ꓒꓲꓼ ꓡ ꓟ ꓠꓬ ꓣꓳꓽ ꓔꓯ ꓪꓴ-ꓢ ꓡꓰ ꓒꓯꓼ ꓔꓶ ꓝꓲ ꓠꓲꓹ ꓫꓵˍ ꓡꓳ꓿ ꓚꓲ ꓛꓬ ꓘꓹ ꓗꓪ ꓚꓲ ꓛꓬ ꓡꓳ ꓒꓱ ꓗꓪ ꓚꓲ ꓛꓬ ꓗꓴꓷꓼ ꓗꓪ ꓧꓪꓸ ꓬꓰˍ ꓟ ꓒꓯꓼ ꓔꓶ ꓝꓲ ꓠꓲꓹ ꓫꓵˍ ꓡꓳ꓿ ꓕꓱ ꓟ ꓠꓬ ꓪꓴ-ꓢ ꓡꓰ ꓣꓳ ꓪꓴ-ꓢ ꓦ ꓡꓱ ꓢꓴ ꓔꓯ ꓘꓴ ꓔ ꓟ ꓠꓬꓲ ꓟꓳꓻ ꓓꓴ ꓞꓽ ꓐꓳ ꓬꓰ ꓠꓹ ꓟ ꓐꓱ ꓘꓴ ꓔ ꓟ ꓥ ꓡꓳ꓿ ꓣꓳ ꓠꓬ ꓦ ꓗꓪ ꓪꓴ-ꓢ ꓑꓳꓸ ꓛꓬ ꓗꓪ ꓐꓰ ꓦꓰꓼ ꓙ ꓢꓲ ꓓꓶꓽ ꓙˍ ꓟ ꓪꓴ-ꓢ ꓟꓯꓼ ꓜꓴ ꓥ ꓡꓳ꓿ ꓖꓳ ꓟ ꓑꓳꓸ ꓔꓴ ꓪꓴ-ꓢ ꓟꓯꓼ ꓜꓴ ꓐꓴ ꓠꓬ ꓟꓳꓻ ꓪˍ ꓟ ꓔꓯ ꓓꓶꓽ ꓡꓯꓽ ꓘꓳ ꓓꓴ ꓟ ꓥ꓿ ꓟꓽ ꓟꓳꓻ ꓪˍ ꓟ ꓦ ꓚꓲ ꓛꓬ ꓚꓳ ꓡꓳ ꓡꓳ ꓗꓪ ꓚꓲ ꓛꓬ ꓘꓹ ꓚꓲ ꓛꓬ ꓡꓳ ꓒꓱ ꓗꓪ ꓙꓵꓽ ꓔ ꓟ ꓠꓲꓽ ꓔꓯ ꓓꓶꓽ ꓡꓯꓽ ꓘꓳ ꓓꓴ ꓥ ꓡꓳ꓿ ꓟꓵꓽ ꓪꓴꓽ ꓗꓪ ꓚꓲ ꓛꓬ ꓘꓹ ꓚꓲ ꓛꓬ ꓡꓳ ꓒꓱ ꓔꓯ ꓙꓵꓽ ꓔ ꓟ ꓚꓲ ꓛꓬ ꓗꓴꓷꓼ ꓔꓯ ꓙꓵꓽ ꓔ ꓟ ꓕꓱ ꓗꓴꓸ ꓤ ꓟꓲꓽ ꓟꓲ ꓦ ꓐ ꓙꓳˍ ꓟ ꓕꓱ ꓟ ꓠꓬꓲꓽ ꓝꓸ ꓐꓰ ꓐꓯˍ ꓟ ꓕꓱ ꓠꓬꓲꓽ ꓝꓸ ꓗꓪ ꓔꓬ ꓟ ꓠꓲꓽ ꓜꓴ ꓠꓲꓽ ꓟꓯꓼ ꓕꓱ ꓟ ꓔꓯ ꓣꓳ ꓟꓵꓽ ꓣꓳ ꓡꓳ ꓗꓪ ꓐꓰ ꓣꓳ ꓘꓹ ꓗꓪ ꓐꓰ ꓣꓳ ꓗꓴꓷꓼ ꓗꓪ ꓐꓰ ꓔꓳ ꓬꓰ ꓠꓹ ꓟ ꓐꓱ ꓶ ꓓꓶꓽ ꓒꓬꓹ ꓠ ꓗꓹ ꓡꓳ꓿ ꓕꓱ ꓡꓱ ꓓꓶꓽ ꓒꓬꓹ ꓖꓶˍ ꓟ ꓗꓪ ꓐꓰ ꓮ ꓡꓲ ꓐꓰ ꓙꓲˍ ꓟ ꓙꓲ ꓖꓴ ꓙꓳˍ ꓡ ꓐꓰ ꓐꓯ ꓕꓯ ꓠꓬ ꓣꓳ ꓕꓱ ꓡꓱ ꓓꓶꓽ ꓒꓬꓹ ꓖꓶ ꓗꓸ ꓠꓯꓸ ꓕꓯ ꓠꓬ ꓣꓳ ꓒ ꓠꓲꓽ ꓒ ꓕꓲ ꓗꓪ ꓔꓬ ꓟ ꓡ ꓞꓳ ꓐꓴ ꓔꓯ ꓪꓴ-ꓢ ꓐꓯ ꓘꓶ ꓑ ꓐꓯ ꓟꓸ ꓖꓶˍ ꓕꓯ ꓬꓲ ꓪꓽ ꓦ ꓠꓸ ꓑꓳ ꓜꓽ ꓗꓴ ꓠꓲꓹ ꓢꓲ ꓠꓲꓹ ꓔꓯ ꓕꓱ ꓕꓲ ꓝꓸ ꓐꓰ ꓐꓯˍ ꓟ ꓗꓪ ꓔꓬ ꓟ ꓠꓲꓽ ꓜꓴ ꓠꓬꓲꓽ ꓝꓸ ꓗꓪ ꓔꓬ ꓟ ꓘꓹ ꓡꓳ ꓒꓱ ꓗꓴꓷꓼ ꓔꓯ ꓙꓵꓽ ꓔ ꓟ ꓠꓲꓽ ꓜꓴ ꓡꓰ ꓗꓽ ꓔ ꓟ ꓟꓽ ꓙꓳ ꓟ ꓑꓳꓸ ꓓꓴ ꓪꓴ-ꓢ ꓦ ꓪꓴ-ꓢ ꓟꓴꓽ ꓗꓪ ꓝꓲ ꓓꓴ ꓬꓰ ꓙˍ ꓟ ꓑꓳꓸ ꓓꓴ ꓣꓳ ꓒ ꓕꓲ ꓒ ꓠꓲꓽ ꓣꓳ ꓡꓳ ꓒꓱ ꓣꓳ ꓗꓴꓷꓼ ꓗꓪ ꓧꓪꓸ ꓬꓰˍ ꓟ ꓒꓯꓼ ꓔꓶ ꓐ ꓡ ꓥꓳ꓿ ꓓꓵꓽ ꓙꓽ ꓒꓳꓹ ꓬꓲꓼ ꓡ ꓟ ꓣꓳ ꓕꓲ ꓘꓶꓽ ꓪꓴ-ꓢ ꓐꓯ ꓘꓶ ꓐꓯ ꓠꓬ ꓕꓲ ꓘꓶꓽ ꓓꓵꓽ ꓙꓽ ꓒꓳꓹ ꓬꓲꓼ ꓡ ꓟ ꓒꓯꓼ ꓠꓬ ꓚꓲ ꓛꓬ ꓡꓳ ꓒꓱ ꓚꓲ ꓛꓬ ꓗꓴꓷꓼ ꓚꓲ ꓛꓬ ꓟꓵꓽ ꓗꓪ ꓔꓶ ꓡ ꓥꓳ꓿ ꓕꓱ ꓡꓱ ꓔꓶ ꓡ ꓠꓹ ꓟ ꓐꓱ ꓶ ꓣꓳ ꓪꓴ-ꓢ ꓦ ꓡꓱ ꓢꓴ ꓠꓬ ꓐꓴ ꓟꓽ ꓓ꓿ ꓣꓳ ꓪꓴ-ꓢ ꓦ ꓡꓱ ꓢꓴ ꓠꓬ ꓟꓯꓼ ꓒ ꓐꓰ ꓐꓯ ꓔ ꓡꓳ꓿ ꓟꓯꓼ ꓒ ꓠꓲꓹ ꓔꓯꓹ ꓔ ꓡꓳ꓿ ꓟꓯꓼ ꓒ ꓐꓰ ꓐꓯ ꓕꓯ ꓠꓬ ꓬꓲ ꓪꓴꓸ ꓓꓵ ꓗꓪ ꓐꓰ ꓛꓲ ꓒꓯꓹ ꓗꓪ ꓛꓲ ꓬꓲ ꓟꓽ ꓙꓵ ꓬꓲ ꓔꓯ ꓙꓵꓽ ꓢꓴ ꓙꓳˍ ꓡꓳ꓿ ꓖꓳ ꓟ ꓑꓳꓸ ꓓꓴ ꓠꓬꓲꓸ ꓠꓬꓲ ꓣꓳ ꓠꓬ ꓪꓴ-ꓢ ꓟꓯꓼ ꓒ ꓥ ꓡꓳ꓿ ꓪꓴ-ꓢ ꓟꓯꓼ ꓤ ꓥ ꓡꓳ꓿ ꓪꓴ-ꓢ ꓙꓵꓽˍ ꓟ ꓠꓯꓸꓼ ꓗꓪ ꓔꓬ ꓟ ꓑꓳꓸ ꓓꓴ ꓬꓲꓼ ꓔ ꓠꓲꓹ ꓫꓵˍ ꓥ ꓟꓲ ꓬꓲꓼ ꓔ ꓟꓽ ꓓ ꓐꓴ ꓟꓽ ꓓ꓿ ꓪꓴ-ꓢ ꓦ ꓡꓱ ꓣꓳ ꓔꓯ ꓮꓸ ꓕꓯ ꓡꓵꓹ ꓔꓴ ꓡ ꓠꓬ ꓮꓸ ꓕꓯ ꓔꓴ ꓢꓲ ꓪꓽ ꓘꓴ꓾ ꓮꓸ ꓕꓯ ꓡꓵꓹ ꓔꓴ ꓡ ꓠꓬ ꓮꓸ ꓕꓯ ꓟꓸ ꓟꓲ ꓚ꓾ ꓮꓸ ꓕꓯ ꓡꓵꓹ ꓔꓴ ꓡ ꓠꓬ ꓮꓸ ꓕꓯ ꓘꓶꓸ ꓗꓷ ꓢꓲ ꓠꓲ ꓦ ꓗꓪ ꓣꓳ ꓠꓬ ꓡꓯꓼ ꓫꓴ ꓧꓪ ꓓꓴ ꓥ ꓡꓳ꓿ ꓕꓲ ꓠꓬꓲ ꓟꓴꓽ ꓗꓪ ꓦꓲ ꓗꓪ ꓛꓲ ꓬꓰ ꓕꓯ ꓥꓪ ꓛꓬꓻ ꓬꓰꓳ꓾ ꓥꓪ ꓟꓽ ꓢꓷꓸ ꓢꓷꓸ ꓠꓲ ꓟꓲ ꓠꓯ ꓗꓪ ꓫꓬꓹ ꓔꓱꓸ ꓔ ꓡꓳ ꓐꓰ ꓐꓯˍ ꓟ ꓞꓲ ꓕꓽ ꓪ ꓢꓴ ꓟꓲ ꓠꓯ ꓗꓪ ꓫꓬꓹ ꓔꓱꓸ ꓔ ꓟ ꓡꓰ ꓐꓰ ꓟꓽ ꓗꓷ ꓬꓰ ꓠꓹ ꓟ ꓐꓱ ꓣꓳ ꓠꓬ ꓢꓳ ꓣꓴ ꓡꓯ ꓧꓪꓸ ꓛꓲ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿